ꓜꓲ ꓛꓲ ꓡ ꓢꓴ ꓮꓽ ꓙꓵ ꓢꓴ ꓔꓯ ꓧꓪꓸ ꓧꓪ ꓐꓯ ꓩꓴ ꓡ ꓥꓳ ꓥ꓿ ꓠꓬꓲ ꓟꓲ ꓢꓲ ꓒꓽ ꓢꓯꓸ ꓬꓲꓼ ꓡ ꓟ ꓟꓶꓼ ꓘꓶꓽ ꓝꓲꓸ ꓗꓪ ꓣꓳ ꓕꓱ ꓡꓱ ꓜꓲ ꓡꓯꓽ ꓘꓳ ꓡ ꓟ ꓬꓲ ꓑꓶꓸ ꓕꓱ ꓟ ꓠꓬ ꓟꓸ ꓒ ꓡꓯꓼ ꓟꓯꓼ ꓮꓸ ꓒꓴ ꓬꓲ ꓚꓲ ꓛꓬ ꓔꓯ ꓬꓲ ꓟꓶ ꓕꓲ ꓧꓪꓹ ꓣꓳ ꓥ ꓟꓲ ꓚꓲꓸ ꓟꓶ ꓓꓳ ꓬꓰˍ ꓟ ꓐꓰ ꓔꓲꓸ ꓬꓰˍ ꓟ ꓕꓲ ꓦꓲ ꓡ ꓞꓳ ꓐꓴ ꓬꓲ ꓠꓬꓲ ꓟ ꓐꓴ ꓫꓵꓽ ꓤ ꓧꓪ ꓤ ꓐꓴ ꓔꓯ ꓪꓽ ꓘꓴ ꓙ ꓠꓹ ꓟ ꓣꓳ ꓕꓱ ꓡꓱ ꓐꓰ ꓜꓲꓽ ꓓꓳ ꓔꓳ ꓙꓰ ꓠꓹ ꓟ ꓐꓱ ꓶ ꓕꓱ ꓡꓱ ꓬꓰ ꓙꓽ ꓥꓳ ꓥ꓿ ꓖꓳ ꓡꓱ ꓠꓬꓲ ꓜꓲꓽ ꓛꓲ ꓡ ꓢꓴ ꓖꓶ ꓜ ꓗꓪ ꓐꓰ ꓡ ꓢꓴ ꓒ ꓕꓲ ꓗꓪ ꓡ ꓢꓴ ꓮꓽ ꓙꓵ ꓢꓴ ꓔꓯ ꓕꓱ ꓗꓪ ꓐꓰ ꓧꓪꓸ ꓧꓪ ꓘꓳ ꓣꓴˍ ꓥꓳ ꓥ꓿ ꓮ ꓟ ꓡꓯꓼ ꓫꓵ ꓜꓲꓽ ꓓꓴ ꓪꓴꓸ ꓔꓴ ꓙꓰ ꓠꓹ ꓟ ꓐꓱ ꓶ ꓣꓳ ꓔꓯ ꓕꓲ ꓡꓰ ꓐꓰ ꓞꓳ ꓜꓴ ꓟꓴꓽ ꓖꓪ ꓧꓳꓽ ꓙ ꓢꓴ ꓠꓬ ꓣꓱꓽ ꓛꓰ ꓗꓪ ꓐꓰ ꓣꓳ ꓔꓯ ꓜꓲꓽ ꓓꓴ ꓟꓴꓽ ꓖꓪ ꓧꓳꓽ ꓙ ꓡ ꓥꓳ꓿ ꓣꓳ ꓕꓲ ꓡꓰ ꓐꓰ ꓠꓲꓹ ꓪꓴꓽ ꓫꓱꓸ ꓖꓶ ꓓꓴ ꓬꓰ ꓡꓯ꓿ ꓟꓴꓽ ꓖꓪ ꓬꓲ ꓞꓲ ꓧꓳꓽ ꓙ ꓖꓶ ꓡ ꓢꓴ ꓣꓱꓽ ꓛꓰ ꓔꓯ ꓟꓬ ꓘꓶꓻ ꓫꓸ ꓟꓳ ꓥ꓿ ꓡꓯꓼ ꓫꓵ ꓜꓲꓽ ꓓꓴ ꓪꓴꓸ ꓔꓴ ꓙꓰ ꓠꓹ ꓟ ꓐꓱ ꓣꓳ ꓪꓴ-ꓢ ꓡꓯꓸ ꓡꓯꓼ ꓙꓱˍ ꓟ ꓬꓲ ꓙꓵꓻ ꓠꓬ ꓟꓸ ꓒ ꓣꓹ ꓠꓲꓽ ꓗꓪ ꓐꓰ ꓜꓲꓽ ꓓꓴ ꓪꓴꓸ ꓔꓴ ꓠꓹ ꓟ ꓐꓱ ꓪꓽ ꓘꓴ ꓙ ꓡꓯ꓿ ꓕꓲ ꓦꓲ ꓡ ꓞꓳ ꓐꓴ ꓖꓶ ꓓꓰ ꓪꓽ ꓘꓴ ꓙ ꓟ ꓜꓲꓽ ꓡꓯꓽ ꓘꓳ ꓙꓲ ꓕꓳ ꓟ ꓗꓪ ꓠꓴ ꓪꓽ ꓡꓴ ꓔꓯ ꓠꓬꓲ ꓙ ꓗ ꓙ ꓢꓲ ꓪꓽ ꓘꓴ ꓙ ꓡ ꓢꓴ ꓟꓸ ꓒ ꓔꓯ ꓟꓬ ꓘꓶꓻ ꓫꓸ ꓟꓳ ꓥ꓿ ꓮ ꓟꓶ ꓣꓳ ꓪꓴ-ꓢ ꓐꓯ ꓘꓶ ꓗꓪ ꓐꓰ ꓟꓽ ꓓꓵꓽ ꓙꓰ ꓟꓲꓽ ꓕꓯꓽ ꓢꓲ ꓗꓪ ꓐꓳ ꓠꓲꓹ ꓗꓪ ꓟ ꓬꓲꓼ ꓤ ꓠꓬꓲ ꓤ ꓐꓴ ꓗꓪ ꓐꓰ ꓗꓪ ꓬꓰ ꓟꓴꓽ ꓖꓪ ꓕꓲ ꓚꓱꓹ ꓙꓽ ꓖꓶ ꓔ ꓡꓳ ꓥ꓿ꓮ ꓟꓶ ꓕꓱ ꓕꓲ ꓙꓵꓹ ꓗꓪ ꓣꓳ ꓮꓸ ꓫꓵ ꓟꓽ ꓐꓯ ꓟꓲꓽ ꓕꓯꓽ ꓢꓲ ꓗꓪ ꓣꓳ ꓔꓯ ꓪꓴ-ꓢ ꓐꓯ ꓘꓶ ꓗꓪ ꓐꓰ ꓢꓯꓼ ꓖꓶˍ ꓟ ꓡꓱꓹ ꓔꓴ ꓖꓶˍ ꓟ ꓐꓰ ꓠꓲꓹ ꓟ ꓗꓴ ꓖꓶˍ ꓟ ꓬꓲ ꓙꓵꓹ ꓬꓰˍ ꓥꓳ ꓥ꓿ ꓕꓱ ꓠꓬꓲꓸ ꓟꓲ ꓟꓶꓽ ꓘꓶꓽ ꓝꓲꓸ ꓗꓪ ꓪꓴ-ꓢ ꓐꓯ ꓘꓶ ꓗꓪ ꓐꓰ ꓢꓯꓼ ꓖꓶ ꓢꓴ ꓠꓬ ꓟꓸ ꓒ ꓡꓴꓽ ꓛꓰ ꓗꓪ ꓐꓰ ꓢꓯꓼ ꓖꓶ ꓡ ꓥꓳ ꓥ꓿ ꓮꓽ ꓙꓵ ꓢꓴ ꓧꓪ ꓧꓪ ꓮ ꓡꓲ ꓗꓹ ꓟ ꓐꓰ ꓪꓴ-ꓢ ꓣꓱꓽ ꓛꓰ ꓥꓳ꓿ ꓬꓲ ꓠꓬꓲ ꓣꓱꓽ ꓛꓰ ꓠꓹ ꓟ ꓞꓳ ꓕꓲ ꓠꓬ ꓕꓲ ꓒꓳꓹ ꓗꓪ ꓐꓰ ꓡꓳꓸ ꓕꓽ ꓗꓹ ꓛꓲ ꓗꓹ ꓛꓲ ꓟ ꓞꓳ ꓓꓴ ꓗꓷ ꓠꓲꓹ ꓟ ꓠꓯꓸꓼ ꓗꓪ ꓬꓲꓼ ꓞꓹ ꓟ ꓐꓰ ꓠꓲꓹ ꓟ ꓫꓸ ꓟ ꓠꓲꓹ ꓟ ꓟꓽ ꓢ ꓠꓬꓲ ꓓꓵꓽ ꓙꓽ ꓮ ꓠꓬꓲ ꓞꓹ ꓟ ꓐꓰ ꓠꓲꓹ ꓫꓵ ꓗꓷ ꓡ ꓕꓽ ꓮ ꓮ ꓐꓯ ꓠꓲ ꓕꓱ ꓡꓱ ꓫꓵꓽ ꓠꓯꓸꓼ ꓗꓪ ꓣꓳ ꓮꓸ ꓘꓶꓸ ꓠꓲꓹ ꓠꓴ ꓟ ꓣꓳ ꓮ ꓬꓲ ꓔ ꓟ ꓡꓰ ꓢꓯꓼ ꓣꓳ ꓮ ꓬꓲ ꓚꓲ ꓛꓬ ꓪꓴ-ꓢ ꓬꓲ ꓕꓱ ꓑ ꓬꓲ ꓟꓲ ꓠꓬ ꓢꓴ ꓐꓯ ꓡꓰ ꓢ ꓮ ꓕꓽ ꓟꓶ ꓥꓪ ꓚꓲ ꓛꓬ ꓗꓪ ꓐꓰ ꓚꓲꓸ ꓟꓶˍ ꓟ ꓥ ꓟꓸ ꓒ ꓮ ꓒꓴ ꓟꓸ ꓒ ꓡꓯꓼ ꓟꓯꓼ ꓣꓳ ꓐꓰ ꓟꓸ ꓒ ꓡꓯꓼ ꓟꓯꓼ ꓓꓵ ꓟꓸ ꓒ ꓢꓲ ꓕꓲ ꓩ ꓦꓲ ꓟꓲ ꓟ ꓟꓬ ꓙꓳ꓿ ꓪꓴ-ꓢ ꓠꓲ ꓠꓬ ꓖꓳ ꓡꓱ ꓥ ꓟꓲ ꓮꓽ ꓘꓶꓸ ꓣꓳ ꓚꓲˍ ꓟ ꓙꓵꓻ ꓠꓲꓹ ꓗꓪ ꓐꓰ ꓬꓲ ꓔꓯ ꓥꓳ ꓡꓳꓸˍ ꓟ ꓖꓳ ꓕꓲ ꓘꓶꓽ ꓠꓬ ꓬꓲ ꓢꓯꓼ ꓟꓬ ꓕꓳ ꓗꓪ ꓐꓳ ꓚꓲꓸ ꓟꓶ ꓡꓰ ꓓꓴ ꓥꓳ ꓐꓰ ꓥꓳ ꓡꓳꓸ ꓔꓬ ꓥ꓿ ꓟꓸ ꓟꓲ ꓚ ꓒ ꓕꓳ ꓶ 3 ꓕꓱ ꓗꓪ ꓐꓯ ꓕꓯ ꓠꓬ ꓞꓳ ꓤ ꓐꓯˍ ꓟ ꓠꓬ ꓦꓵꓻ ꓡ ꓟ ꓕꓲ ꓠꓬꓲ ꓡꓳꓹ ꓬꓰˍ ꓟ ꓕꓲ ꓠꓬꓲ ꓫꓵꓻˍ ꓟ ꓕꓲ ꓠꓬꓲ ꓙꓳˍ ꓥ ꓕꓱ ꓡꓱ ꓐꓯˍ꓿ ꓐꓲ ꓖꓰ ꓓꓴ ꓐꓯˍ ꓟ ꓟꓴꓽ ꓖꓪ ꓮ ꓟꓬ ꓟꓽ ꓞꓲ ꓟꓲ ꓓꓳꓽ ꓙꓳˍ ꓟ ꓕꓲ ꓜꓴꓻ ꓗꓪ ꓟ ꓛꓳꓽ ꓒꓯꓹ ꓕꓲ ꓣꓳ ꓧꓪꓽ ꓧꓳ ꓓꓰ ꓡꓳꓹ ꓬꓰ ꓐꓷ꓿ ꓪꓴ-ꓢ ꓕꓱ ꓡꓱ ꓐꓱ ꓫꓵꓽ ꓕꓲ ꓘꓶꓽ ꓔꓯ ꓥꓪ ꓟꓽ ꓟꓲ ꓡꓰ꓿ ꓣꓳ ꓪꓴ-ꓢ ꓤ ꓠꓱ ꓐꓴ ꓠꓬ ꓕꓲ ꓞꓲꓼ ꓕꓲ ꓑ ꓐꓹ ꓐ ꓔ ꓔ ꓐꓯ ꓡꓯꓽ ꓘꓳ ꓫꓵꓽ ꓟꓽ ꓥ ꓐꓯˍ꓿ ꓐꓯ ꓠꓲꓹ ꓫꓵˍ ꓟ ꓠꓬ ꓕꓲ ꓝꓲꓸ ꓤ ꓕꓲ ꓑꓹ ꓤ ꓐꓰ ꓡꓯꓽ ꓘꓳˍ ꓟ ꓧꓹ ꓡꓯꓽ ꓘꓳˍ ꓛꓲˍ ꓡꓰ ꓥꓳ ꓐꓯˍ꓿ ꓮꓽ ꓘꓶꓸ ꓟꓲ ꓓꓳꓽ ꓙꓳˍ ꓟ ꓟꓸ ꓒ ꓕꓲ ꓣꓳ ꓟꓸ ꓒ ꓟꓳ-ꓓꓲ ꓐꓯˍ ꓟ ꓕꓲ ꓪꓽ ꓙꓳˍ꓿ ꓖꓳ ꓡꓯ ꓬꓲ ꓠꓬ ꓘꓴ ꓜꓲ ꓞꓳ ꓔꓯ ꓕꓱ ꓡꓱ ꓐꓯ ꓔꓲꓸˍ ꓙꓳ꓿ ꓕꓲ ꓠꓬꓲ ꓙꓳˍ ꓠꓬ ꓟꓳ-ꓓꓲ ꓫꓵꓻ ꓙꓳ ꓐꓯ ꓕꓯ ꓠꓴ ꓔꓶ ꓕꓽ ꓙꓵ ꓕꓱ ꓡꓱ ꓐꓯ ꓔꓲꓸ ꓡ ꓙꓳ꓿ ꓮꓸ ꓫꓵ ꓐꓴ ꓕꓱ ꓡꓱ ꓐꓯˍ꓿ ꓕꓯ ꓗꓷ ꓮꓽ ꓘꓶꓸ ꓫꓸ ꓟꓳ ꓐꓯ ꓓꓴ ꓟ ꓬꓲ ꓤ ꓬꓲ ꓠꓴ ꓐꓱ ꓶ ꓣꓱꓽ ꓡꓯꓼ ꓫꓵ ꓡꓰ ꓪꓽ ꓘꓴ ꓙ ꓓꓴ ꓬꓲ ꓡꓯ ꓐꓯ ꓓꓴ ꓟ ꓮꓽ ꓘꓶꓸ ꓫꓸ ꓟꓳ ꓐꓯ ꓓꓴ ꓟ ꓪꓰ ꓕꓲ ꓘꓶꓸ ꓤ꓿ ꓮ ꓟꓯ꓿ ꓠꓬꓲ ꓕꓲ ꓗꓪ ꓙꓲ ꓙꓲ ꓡ ꓟ ꓬꓲ ꓙꓽ ꓠꓬꓲ ꓙꓽ ꓟ ꓟ ꓟ ꓟ ꓗꓪ ꓙꓲ ꓢꓴ ꓔꓯ ꓠꓽ ꓫꓸ ꓟꓳ ꓐꓯ ꓟ ꓟ ꓟ ꓠꓴ ꓠꓬꓲ ꓢꓴ ꓮꓽ ꓙꓵ ꓬꓲ ꓫꓬꓼ ꓕꓲ ꓫꓸ ꓟꓳ ꓐꓯ ꓟ ꓪꓽ ꓗꓴ ꓙ ꓓꓴ ꓟ ꓠꓽ ꓠꓬꓲ ꓪꓴꓸ ꓡꓰ ꓠꓽ ꓐ ꓕꓲ ꓬꓲ ꓪꓴꓸ ꓠꓬꓲ ꓟꓲ ꓜꓲꓼ ꓟ ꓠꓬ ꓮ ꓬꓲ ꓪꓴꓸ ꓓꓴ ꓟ ꓠꓽ ꓮ ꓬꓲ ꓟꓽ ꓫꓵ ꓙꓽ ꓐꓯ ꓕꓲ ꓐꓯ ꓟ ꓠꓽ ꓬꓲ ꓟꓽ ꓫꓸ ꓢꓴ ꓐꓯ ꓡꓳ ꓥ꓿ ꓮ ꓬꓲ ꓕꓲ ꓡꓰ ꓟꓽ ꓠꓬꓲ ꓟꓽ ꓗꓴ ꓓꓴ ꓕꓲ ꓐꓯ ꓟ ꓕꓲ ꓡꓰ ꓬꓲ ꓠꓽ ꓗꓹ ꓣꓱ ꓫꓵ ꓟꓳ ꓟꓽ ꓗꓴ ꓓꓴ ꓠꓽ ꓐ ꓕꓲ ꓠꓬ ꓮ ꓬꓲ ꓔꓯ ꓟꓽ ꓟ ꓜꓽ ꓗꓷ ꓗꓪ ꓢꓲ ꓗ ꓗꓪ ꓐꓰ ꓠꓬꓲ ꓠꓬꓲ ꓛꓳꓽ ꓞꓲ ꓕꓲ ꓗꓳꓼ ꓠꓬꓲ ꓗꓳꓼ ꓓꓵ ꓡ ꓗꓪ ꓛꓲ ꓢꓯꓸ ꓔꓬ ꓝꓸ ꓟ ꓜꓲ ꓟꓲ ꓕꓲ ꓟ ꓗꓪ ꓪꓴ-ꓢ ꓡꓰ ꓡꓳꓸ ꓙ ꓕ ꓙ ꓟ ꓬꓲ ꓜꓲ ꓠꓯꓸ ꓗꓪ ꓧꓪ ꓪꓴ-ꓢ ꓡꓰ ꓕꓲ ꓗꓳꓼ ꓪ ꓠꓬꓲ ꓮ ꓬꓲ ꓜꓲ ꓕꓲ ꓟ ꓔꓯ ꓟꓲ ꓪꓴ-ꓢ ꓡꓰ ꓫꓸ ꓟꓳ ꓐꓯ ꓟ ꓕꓱ ꓡꓱ ꓕꓲ ꓙ ꓡꓯ ꓐꓯ ꓟ ꓕꓱ ꓡꓱ ꓐꓯ ꓫꓸ ꓟꓳ ꓡꓯ ꓟ ꓡ ꓔꓯ ꓠꓲ ꓜꓳ ꓫꓵꓽ ꓟꓬ ꓫꓵꓽ ꓠꓽ ꓟ ꓪꓴ-ꓢ ꓤ ꓠꓬꓲ ꓐꓳ ꓡꓰ ꓠꓲꓹ ꓑ ꓡꓰ ꓐꓰ ꓗꓪ ꓛꓲ ꓗꓪ ꓐꓰ ꓢꓯꓼ ꓟꓬ ꓪ ꓟ ꓬꓲ ꓪꓴꓸ ꓙ ꓗꓷ ꓡꓯ꓿ ꓤ ꓬꓲ ꓤ ꓠꓬꓲ ꓖꓶ ꓠꓲ ꓬꓲ ꓫꓬꓼ ꓟꓬ ꓖꓶ ꓠꓲ ꓮ ꓟ ꓠꓽ ꓫꓵꓽ ꓫꓬꓼ ꓠꓬꓲ ꓮ ꓟ ꓮ ꓟ ꓦꓲ ꓗꓪ ꓬꓲ ꓛꓳ ꓫꓬꓼ ꓕꓲ ꓡꓱ ꓕꓲ ꓡꓱ ꓔꓯ ꓜꓳ ꓫꓵꓽ ꓟꓬ ꓫꓵꓽ ꓖꓶ ꓠꓽ ꓟ ꓟ ꓮ ꓫꓵ ꓟ ꓟ ꓟ ꓕꓲ ꓡꓱ ꓕꓲ ꓡꓱ ꓬꓲ ꓪꓽ ꓟ ꓦꓲ ꓟ ꓧꓪ ꓢꓴ ꓟ ꓗꓹ ꓟꓬ ꓠꓬꓲ ꓢꓲ ꓶꓻ ꓟ ꓟꓵ ꓗꓪ ꓗ ꓙꓰ ꓟ ꓙ ꓖꓴ ꓥꓪ ꓑ ꓙ ꓢꓲ ꓫꓬ ꓕꓳ ꓶ ꓗꓪ ꓟ ꓟꓲ ꓓꓬ ꓡꓳ꓿ ꓠꓱ ꓗꓪ ꓠꓲꓹ ꓫꓬ ꓟꓬ ꓫꓬ ꓮ ꓫꓬ ꓟꓲ ꓟ ꓙꓳ ꓢꓳ ꓟꓳ ꓑ ꓢꓳ ꓟꓳ ꓟ ꓟ ꓙꓳ ꓡꓳ ꓡꓲ ꓥꓳ ꓞꓹ ꓟ ꓢꓲ ꓠꓬ ꓟ ꓟꓵ ꓖꓳ ꓗꓪ ꓠꓲ ꓦꓲ ꓙ ꓟ ꓕꓲ ꓞꓲ ꓟ ꓙꓳ ꓖꓳ ꓗꓪ ꓙꓰ ꓠꓹ ꓟ ꓬꓲ ꓫꓵꓽ ꓙ ꓖꓴ ꓟꓳ ꓠꓲ ꓟꓲ ꓡꓳ ꓬ ꓟ ꓟꓲ